ꓠꓬꓲ ꓟꓶ ꓘꓶꓽ ꓖꓶ ꓟꓸ ꓟꓲ ꓚ ꓓꓴ ꓟ ꓕꓱ ꓡꓰ ꓟꓸ ꓒ ꓠꓲ ꓥ ꓓꓴ ꓖꓶ ꓡ ꓠꓲ ꓬꓲ ꓚ ꓠꓹ ꓓꓳ ꓫꓵ ꓥ ꓓꓴ ꓚ ꓖꓶ ꓡꓯ꓿ ꓢꓳ ꓟꓳ ꓟ ꓔꓯ ꓧꓪ ꓧꓪ ꓡꓳ ꓫꓵ ꓠꓲ ꓮꓽ ꓘꓶꓸ ꓓꓻ ꓢꓲ ꓠꓲ ꓟꓽ ꓥ ꓠꓯ ꓳ ꓡꓱ ꓖꓶ ꓢꓳ ꓟꓳ ꓟ ꓔꓯ ꓠꓬꓹ ꓕꓽ ꓬꓲ ꓮ ꓔꓯ ꓚ ꓗꓹ ꓟ ꓗꓳꓽ ꓗꓳꓽ ꓔ ꓚ ꓳ ꓟ ꓳ ꓡꓱ ꓔꓲ ꓥꓳ ꓟꓯ ꓢꓳ ꓟꓳ ꓠꓬꓹ ꓕꓽ ꓬꓲ ꓡꓯ ꓔꓯ ꓮꓽ ꓘꓶꓸ ꓚ ꓗꓹ ꓟ ꓗꓳꓽ ꓗꓳꓽ ꓳ ꓡꓱ ꓠꓲ ꓠꓲ ꓢꓴ ꓥꓪ ꓠꓬ ꓟꓽ ꓠꓽ ꓠꓽ ꓠꓲ ꓥꓪ ꓠꓲ ꓟꓽ ꓚ ꓳ ꓡꓱ ꓠꓲ ꓖꓳ ꓡꓱ ꓥ ꓟꓲ ꓠꓲ ꓢꓴ ꓥꓪ ꓢꓯꓼ ꓕꓵꓼ ꓢꓲ ꓠꓲ ꓮꓽ ꓙꓵ ꓠꓲ ꓢꓴ ꓙꓳ ꓙꓳ ꓟ ꓪꓰ ꓠꓲ ꓢꓴ ꓥꓪ ꓡꓳ ꓟꓬꓱꓽ ꓥꓪ ꓖꓶ ꓠꓲ ꓢꓴ ꓥꓪ ꓟ ꓮ ꓡꓲ ꓥ ꓟꓽ ꓓꓳ ꓡ ꓥꓳ ꓐꓯ ꓠꓲ ꓡꓳ ꓟꓬꓱꓽ ꓥꓪ ꓖꓶ ꓕꓱ ꓠꓲ ꓥ ꓕꓲ ꓧꓪ ꓮ ꓡꓲ ꓙꓽ ꓟꓶ ꓠꓲ ꓟꓽ ꓓꓳ ꓡꓳ ꓫꓵꓽ ꓙꓳ꓿ ꓮ ꓡꓲ ꓠꓲ ꓘꓶꓻ ꓔꓲ ꓘꓶꓻ ꓔꓲ ꓟꓽ ꓓꓳ ꓮꓽ ꓘꓶꓸ ꓖꓶ ꓟꓽ ꓫꓵ ꓠ ꓮ ꓡꓲ ꓥ ꓕꓲ ꓩꓴ ꓡ ꓥꓳ ꓢꓯꓼ ꓖꓶ ꓩꓴ ꓡ ꓥꓳ ꓐꓯ ꓠꓴ ꓟ ꓮ ꓟꓶ ꓠꓬꓲ ꓪꓴꓸ ꓕꓲ ꓫꓵꓽ ꓠꓬ ꓧꓪꓽ ꓗꓳ ꓓꓱꓽ ꓔꓯ ꓢꓲ ꓮ ꓟꓶ ꓠꓴ ꓪꓽ ꓕꓱ ꓡꓱ ꓡꓳ ꓒꓱ ꓓꓽ ꓟ ꓕꓯ ꓗ ꓕꓱ ꓡꓱ ꓛꓲ ꓡ ꓟ ꓥ ꓟꓲ ꓪꓴ-ꓢ ꓣꓱꓽ ꓛꓰ ꓥꓳ꓿ ꓡꓳ ꓬꓰ ꓟ 40 ꓘꓳ 50 ꓘꓳ 50 ꓘꓳ ꓟꓽ ꓞꓲ ꓛꓲ ꓕꓯ ꓣꓳ ꓟꓸ ꓒ ꓐꓴ ꓠꓬ ꓡꓳ ꓟꓲ ꓟꓴ ꓗꓪ ꓙꓳ ꓓꓳ ꓡ ꓠ ꓗꓷ ꓢꓲ ꓠꓬꓲ ꓣꓳ ꓡꓲ ꓢꓴ ꓔꓯ ꓧꓹ ꓗꓷ ꓟꓽ ꓬꓯꓼ ꓒꓲ ꓗꓷ ꓟꓽ ꓬꓯꓼ ꓔ ꓓꓴ ꓟ ꓠꓬ ꓬꓲ ꓪꓽ ꓕꓲ ꓦꓲ ꓥꓳ ꓐꓰ ꓓꓴꓽ ꓙꓽ ꓛꓲ ꓡ ꓡꓳ꓿ ꓮ ꓡꓲ ꓐꓯ ꓕꓯ ꓢꓲ ꓒꓽ ꓪꓴ ꓡꓳ ꓟꓲ ꓢꓲ ꓒꓽ ꓪꓴ ꓡꓰ ꓠꓴ ꓪꓽ ꓓꓳ ꓖꓰ ꓐꓯ ꓕꓯ ꓠꓬ ꓬꓲ ꓪꓽ ꓖꓶ ꓗꓪ ꓢꓲ ꓤ ꓐꓴ ꓔꓯ ꓠꓲ ꓢꓴ ꓣꓳ ꓪꓽ ꓠꓯ ꓣꓳ ꓪꓽ ꓟꓲ ꓐ ꓥꓳ ꓠꓲ ꓢꓴ ꓟꓲ ꓐ ꓥꓳ ꓖꓳ ꓕꓯ ꓠꓬ ꓠꓻ ꓖ ꓐꓴ ꓠꓬ ꓘꓶꓸ ꓟꓽ ꓐ ꓢꓲ ꓪ ꓕꓯ 1965 ꓘꓳꓼ ꓟ ꓔꓯ ꓓꓳ ꓖꓰ ꓐꓯ ꓕꓯ ꓠꓬ ꓓꓳ ꓖꓰ ꓟꓽ ꓬꓲꓼ ꓟꓽ ꓪꓴꓸ ꓠꓬꓲ 1966 ꓘꓳꓼ ꓕꓯ ꓥ ꓓꓴ ꓥꓳ꓿ ꓗꓪ ꓖ ꓡ ꓟꓵꓽ ꓡꓲ ꓛꓲ ꓗꓪ ꓮ ꓗꓪ ꓖꓰ ꓢꓲ ꓠꓬꓲ ꓮ ꓗꓪ ꓠꓬꓹ ꓓꓴ ꓚꓵ ꓚꓵ ꓐꓯ ꓠꓯ ꓖ ꓡ ꓟꓵꓽ ꓗꓪ ꓛꓲ ꓧꓳꓽ ꓖꓰ ꓓꓴ ꓮ ꓗꓪ ꓢꓲ ꓠꓬꓲ ꓞꓳ ꓗ ꓔꓶ ꓓꓴ ꓖꓳ ꓡꓱ ꓠꓲ ꓙꓽ ꓖꓶ ꓫꓵꓽ ꓪꓴꓸ ꓡꓰ ꓥ ꓟꓲ ꓖꓳ ꓗꓪ ꓖ ꓡ ꓟꓵꓽ ꓙꓲ ꓢꓲ ꓒꓽ ꓐꓴ ꓗꓽ ꓔ ꓟ ꓪꓴꓸ ꓠꓬꓲ ꓖꓳ ꓗꓪ ꓠꓬ ꓛꓲ ꓖꓰ ꓟꓽ ꓐ ꓡ꓿ ꓡꓳ ꓟꓲ ꓔꓯ ꓒꓳꓹ ꓗꓪ ꓔꓲ ꓔꓬ ꓢꓲ ꓠꓬꓲ ꓦ ꓡ ꓡꓲ ꓥꓪ ꓘꓳꓼ ꓛꓲ ꓮꓽ ꓘꓶꓸ ꓫꓬꓹ ꓗꓸ ꓠꓲ ꓣꓳ ꓟꓸ ꓒ ꓐꓴ ꓮ ꓡꓲ ꓫꓸ ꓫꓵꓽ ꓠꓲ ꓟꓽ ꓙꓳ꓿ ꓮꓽ ꓘꓶꓸ ꓐꓬ ꓘꓶꓸ ꓫꓬꓹ ꓧꓶ ꓖꓳ ꓗꓸ ꓠꓯꓸ ꓠꓬꓲ ꓬꓲ ꓟꓶꓽ ꓗꓪ ꓠꓬꓲ ꓡꓳ ꓟꓬꓽ ꓢꓴ ꓬꓯꓼ ꓠꓲ ꓣꓴ ꓢꓲ ꓠꓲ ꓡꓳ ꓟꓲ ꓟꓽ ꓙꓳ ꓖꓼ ꓩꓴ ꓡ ꓓꓴ ꓟ ꓖꓳ ꓗꓸ ꓠꓯꓸ ꓠꓬꓲ ꓡꓲ ꓢꓴ ꓠꓬꓲ ꓟ ꓑ ꓕꓲ ꓗꓪ ꓡꓳ ꓟꓲ ꓟꓲ ꓑ ꓕꓲ ꓗꓪ ꓔꓯ ꓠꓬꓲ ꓢꓲ ꓠꓲ ꓪꓴ-ꓢ ꓟꓲꓽ ꓢꓯꓼ ꓕꓵꓼ ꓓꓴ ꓐꓱ ꓶ ꓙꓬ ꓖꓶ ꓢꓲ ꓠꓬꓲ ꓪꓽ ꓕꓲ ꓢꓯꓼ ꓕꓵꓼ ꓡ ꓓꓴ ꓟ ꓮ ꓟꓶ ꓣꓳ ꓕꓱ ꓡꓱ ꓐꓰ ꓠꓬꓲ ꓪ ꓓꓴ ꓟ ꓥꓳ꓿ ꓣꓳ ꓟꓸ ꓒ ꓐꓴ ꓔꓯ ꓥ ꓟꓬꓽ ꓘꓶ ꓮꓽ ꓘꓶ ꓫꓸ ꓟꓳ ꓓꓴ ꓕꓲ ꓙꓳˍ ꓥ꓿ ꓬꓲ ꓪꓽ ꓑꓶꓸ ꓓꓴ ꓣꓳ ꓡꓰ ꓖꓽ ꓟꓽ ꓓꓰ ꓡꓲ ꓢꓴ ꓐꓴ ꓟꓽ ꓙꓲ ꓠꓽ ꓗꓪ ꓡꓲ ꓢꓴ ꓐꓴ ꓮꓽ ꓟꓯꓹ ꓮꓽ ꓟꓯꓹ ꓣꓳ ꓕꓽ ꓠꓬꓹ ꓐ ꓡ ꓓꓴ ꓟ ꓔꓬ ꓐ ꓡ ꓓꓴ ꓥꓳ꓾ ꓔꓬ ꓐ ꓡ ꓟ ꓥꓳ ꓐꓰ ꓣꓳ ꓕꓱ ꓡꓰ ꓢꓷꓸ ꓢꓲ ꓠꓬꓲ ꓪꓴ-ꓢ ꓔꓯ ꓫꓸ ꓟꓳ ꓓꓴ ꓫꓸ ꓟꓳ ꓢꓲ ꓠꓬꓲ ꓢꓯꓼ ꓕꓵꓼ ꓓꓴ ꓬꓲ ꓡꓯ꓿ ꓠꓬꓲꓸ ꓠꓬꓲ ꓠꓬ ꓡꓳ ꓟꓲ ꓥꓪ ꓐꓯ ꓕꓯ ꓠꓬ ꓟꓴ ꓠꓲ ꓧꓪ ꓒꓴ ꓥꓪ ꓐꓯ ꓠꓬ ꓐꓹ ꓓꓰ ꓐꓯ ꓓꓴ ꓟ ꓟꓳꓻ ꓦꓬꓼ ꓠꓬꓲ ꓦꓵꓻ ꓦꓬꓼ ꓠꓬꓲ ꓔꓯ ꓚꓲꓸ ꓟꓶ ꓓꓴ ꓐꓱ ꓶ ꓬꓰˍ ꓟ ꓦꓬꓼ ꓠꓬꓲ ꓥꓳ꓿ ꓮ ꓟꓶ ꓮ ꓗꓪ ꓠꓬ ꓠꓯꓼ ꓒꓯꓹ ꓛꓲ ꓖꓶ ꓡꓯ꓿ ꓮ ꓡꓯ ꓠꓬꓲ ꓣꓳ ꓟꓳ ꓗꓷ ꓛꓬ ꓟꓳ ꓮ ꓟꓶ ꓕꓱ ꓬꓰ ꓖꓶˍ ꓟ ꓠꓬ ꓠꓴ ꓪꓽ ꓐꓹ ꓐ ꓟꓹ ꓟ ꓐꓴ ꓠꓴ ꓪꓽ ꓔꓯ ꓮꓽ ꓘꓶꓸ ꓠꓲ ꓠꓵˍ ꓟ ꓪꓴꓸ ꓠꓬꓲ ꓕꓱ ꓡꓱ ꓐꓰ ꓬꓰ ꓖꓶˍ ꓟ ꓥꓳ꓿ ꓦꓵꓻ ꓦꓬꓼ ꓠꓬꓲ ꓕꓱ ꓬꓰ ꓖꓶˍ ꓟ ꓠꓬ ꓪꓴ-ꓢ ꓔꓯ ꓔꓲ ꓖꓶ ꓪꓴ ꓫꓵꓽ꓾ ꓪꓴ-ꓢ ꓔꓯ ꓡꓯꓼ ꓙꓱ ꓗꓷ ꓪꓴ ꓫꓵꓽ꓿ ꓐꓹ ꓐ ꓪꓴ-ꓢ ꓥꓪ ꓤ ꓥꓪ ꓟꓲ ꓠꓬꓲ ꓛꓲ ꓥꓪ ꓤ ꓟꓶ ꓠꓬꓲ ꓛꓲ ꓕꓲ ꓙꓳˍ ꓡꓳ꓿ ꓕꓲ ꓠꓱˍ ꓥ ꓟꓽ ꓥ ꓐꓯ꓿ ꓕꓲ ꓣꓳ ꓕꓲ ꓣꓳ ꓕꓲ ꓗ ꓕꓲ ꓣꓳ ꓕꓲ ꓕꓽ ꓠꓬ ꓐꓹ ꓐ ꓟꓹ ꓟ ꓐꓴ ꓣꓱꓽ ꓢꓴ ꓐꓴ ꓠꓬ ꓠꓴ ꓪꓽ ꓔꓯ ꓘꓶꓸ ꓠꓱ ꓢꓲ ꓠꓬꓲ ꓕꓱ ꓐꓰ ꓪꓴ-ꓢ ꓔꓯ ꓔꓲ ꓖꓶˍ ꓟ ꓮ ꓕꓯ ꓪꓴ-ꓢ ꓔꓯ ꓡꓯꓼ ꓙꓱ ꓗꓷˍ ꓟ ꓪꓴ-ꓢ ꓔꓯ ꓪꓽ ꓘꓴ ꓪꓽ ꓘꓴ ꓔꓲ ꓖꓶˍ ꓟ ꓕꓲ ꓘꓳꓼ ꓡꓰ ꓕꓲ ꓘꓳꓼ ꓬꓰˍ ꓟ ꓳ ꓟ ꓥꓳ꓿ ꓕꓱ ꓡꓱ ꓬꓰˍ ꓟ ꓠꓬ ꓒꓴ ꓒꓴ ꓥ ꓟꓲ ꓖꓴ ꓠ ꓔꓳꓸ ꓫꓵꓽ ꓓꓳ ꓠ ꓔꓳꓸ ꓫꓵꓽ꓿ ꓖꓳ ꓡꓱ ꓥ ꓟꓲ ꓐꓹ ꓐ ꓟꓹ ꓟ ꓐꓴ ꓠꓬ ꓒꓴ ꓓꓳˍ ꓟ ꓒꓴ ꓣꓱꓽˍ ꓟ ꓕꓱ ꓟ ꓔꓯ ꓟ ꓙꓲ ꓖꓴ ꓖꓴ ꓠꓴ ꓪꓽ ꓔꓯ ꓬꓰ ꓖꓶˍ ꓟ ꓥ꓿ ꓕꓱ ꓟ ꓠꓬ ꓠꓴ ꓪꓽ ꓔꓯ ꓘꓶꓸ ꓮ ꓟꓬ ꓛꓲ ꓠꓲꓹ ꓠꓵˍ ꓡꓳ ꓐꓯ ꓓꓴ ꓟ꓿ ꓮ ꓕꓯ ꓠꓲꓹ ꓠꓵˍ ꓟ ꓡꓰ ꓟꓽ ꓞꓲ ꓪꓴ-ꓢ ꓔꓯ ꓡꓯꓼ ꓙꓱˍ ꓟ ꓐꓹ ꓐ ꓪꓴ-ꓢ ꓮꓽ ꓘꓶꓸ ꓫꓸ ꓟꓳ ꓪ꓿ ꓪ ꓤ ꓟꓶ ꓔꓯ ꓪꓴ-ꓢ ꓠꓴ ꓡꓰ ꓑꓶꓸ ꓚ ꓡꓳꓸ ꓙ ꓖꓶ ꓡꓯ ꓔ ꓙ ꓖꓶ ꓡꓯ ꓐꓯ ꓢꓲ ꓠꓬꓲ ꓮ ꓟꓶ ꓪꓽ ꓘꓴ ꓔꓲ ꓖꓶˍ ꓟ ꓥꓳ꓿ ꓖꓳ ꓡꓱ ꓠꓬꓲ ꓠꓴ ꓪꓽ ꓕꓲ ꓟ ꓔꓯ ꓧꓪꓸ ꓛꓲꓽ ꓢꓲ ꓠꓬꓲ ꓠꓴ ꓪꓽ ꓥ ꓟꓲ ꓚꓲ ꓛꓬ ꓥ ꓟꓲ ꓘꓳꓼ ꓣꓳ ꓠ ꓔ ꓥ꓿ ꓥꓪ ꓠꓴ ꓮ ꓐ ꓮ ꓟ ꓐꓴ ꓠꓬ ꓥꓪ ꓔꓯ ꓕꓲ ꓠꓬꓲ ꓠꓱˍ ꓡꓳ꓿ ꓮ ꓔꓯ ꓥꓪ ꓥ ꓟꓲ ꓪꓽ ꓔꓯ ꓠꓲꓹ ꓠꓵ ꓠ ꓔ ꓥ꓾ ꓠꓵ ꓠ ꓔ ꓥ ꓐꓯ ꓓꓴ ꓠꓴ ꓪꓽ ꓥ ꓟꓲ ꓕꓱ ꓓꓵꓽ ꓙꓽ ꓗꓷ ꓠꓲ ꓠꓬꓲ ꓠ ꓔꓳ ꓫꓵꓽ ꓐꓹ ꓐ ꓟꓹ ꓟ ꓐꓯ ꓘꓶꓽ ꓔꓯ ꓠ ꓠꓹ ꓢꓲ ꓠꓬꓲ ꓠ ꓡꓳꓸ ꓢꓲ ꓠꓬꓲ ꓣꓳ ꓐꓹ ꓐ ꓟꓹ ꓟ ꓐꓴ ꓠꓬ ꓪꓽ ꓘꓴ ꓦꓬꓼ ꓖꓰ ꓐꓯ ꓖꓳ ꓐꓯ ꓠꓬ ꓖꓰ ꓠ ꓔ꓾ ꓜꓽ ꓚꓬꓸ ꓬꓲ ꓐꓯ ꓖꓳ ꓐꓯ ꓠꓬ ꓜꓽ ꓚꓬꓸ ꓠ ꓔ꓾ ꓮꓸ ꓙꓬ ꓘꓳꓼ ꓬꓲ ꓬꓲ ꓙꓬ ꓘꓳꓼ ꓬꓲ ꓐꓯ ꓖꓳ ꓐꓯ ꓠꓬ ꓘꓳꓼ ꓠ ꓔ꓿ ꓠꓴ ꓪꓽ ꓠꓬ ꓐꓹ ꓐ ꓟꓽ ꓓ ꓟ ꓠꓬ ꓐꓹ ꓐ ꓟꓹ ꓟ ꓐꓴ ꓗꓹ ꓛꓲ ꓠ ꓠꓴ ꓪꓽ ꓬꓲꓼ ꓖꓶ ꓠ ꓔ꓿ ꓐꓹ ꓐ ꓟꓹ ꓟ ꓐꓴ ꓥ ꓟꓲ ꓠꓴ ꓪꓽ ꓗꓹ ꓛꓲ ꓠ ꓠꓴ ꓪꓽ ꓕꓱ ꓬꓲꓼ ꓖꓶ ꓠ ꓔ ꓟ ꓕꓱ ꓟ ꓥꓳ꓿ ꓖꓳ ꓡꓱ ꓠꓬꓲ ꓥꓪ ꓠꓬ ꓕꓱ ꓡꓱ ꓡꓯꓸ ꓔ ꓕꓽ ꓠꓬ ꓞꓳ ꓟꓳꓽ ꓐꓴ ꓡꓰ ꓙꓲ ꓙꓲ ꓟꓽ ꓟꓸ ꓖꓴ ꓡ ꓕꓽ ꓟꓸ ꓖꓶ ꓟꓸ ꓖꓶ ꓡꓳ꓿ ꓳ ꓡꓱ ꓖꓶ ꓟꓽ ꓟꓸ ꓖꓶ ꓡ ꓕꓽ ꓠꓬꓲ ꓟꓽ ꓢꓷꓸ꓾ ꓮꓽ ꓘꓶꓸ ꓠꓲ ꓟꓽ ꓢꓷꓸ꓿ ꓖꓳ ꓡꓱ ꓥ ꓟꓲ ꓥꓪ ꓚꓲ ꓛꓬ ꓔꓳꓹ ꓜꓳꓽˍ ꓟ ꓠꓬ ꓮ ꓟꓶ ꓥꓪ ꓤ ꓠꓱ ꓥꓪ ꓣꓳ ꓙꓳˍ ꓓꓴ ꓟ ꓠꓬꓲ ꓙꓳ ꓟ ꓠꓲ ꓦꓲ ꓗꓪ ꓙꓳ ꓓꓳ ꓪ꓿ ꓕꓲ ꓣꓳ ꓟ ꓠꓬ ꓟꓴꓽ ꓗꓪ ꓗꓪ ꓪꓴ-ꓢ ꓠꓲ ꓟꓴꓽ ꓗꓪ ꓗꓪ ꓟꓽ ꓛꓬ ꓢꓲ ꓠꓯ ꓟꓴꓽ ꓗꓪ ꓗꓪ ꓫꓬꓹ ꓖꓶ ꓛꓬ ꓪ꓿ ꓬꓲ ꓕꓲ ꓪꓴ-ꓢ ꓠꓲ ꓧꓳꓽ ꓡꓲ ꓖꓶ ꓪ꓿ ꓮ ꓟ ꓬꓲ ꓔꓯ ꓣꓱ ꓠꓬꓹ ꓟꓽ ꓗꓴꓸ ꓟ ꓪꓴꓸ ꓠꓬꓲ ꓥ ꓤ ꓕꓲ ꓣꓳ ꓮ ꓠꓬꓲ ꓮ ꓟꓶ ꓢ ꓣꓳ ꓢ ꓣꓳ ꓔꓯ ꓠꓹ ꓕꓽ ꓠꓬꓲ ꓟꓬ ꓢꓶꓽ ꓛꓬ ꓕꓲ ꓪꓽ ꓔꓯ ꓟꓽ ꓛꓬ ꓥꓳ ꓐꓯ ꓠꓴ ꓪꓽ ꓔꓯ ꓠꓬꓲ ꓟꓽ ꓟꓳꓻ꓿ ꓮ ꓡꓲ ꓖꓶ ꓟꓽ ꓛꓬ ꓥꓳ ꓐꓯ ꓕꓱ ꓗꓪ ꓠꓶꓽ ꓠꓶꓽ ꓪ ꓠꓲ ꓛꓬ ꓟꓽ ꓛꓬ ꓐꓱ ꓫꓬꓼ ꓠꓯ ꓮ ꓕꓽ ꓕꓲ ꓔꓲ ꓬꓰ ꓪ ꓠꓲ ꓮ ꓟꓶ ꓢꓲꓽ ꓫꓬ ꓕꓳ ꓗꓪ ꓚꓳ ꓣꓳ ꓵ ꓕꓽ ꓠꓬꓲ ꓢꓲꓽ ꓫꓬ ꓕꓳ ꓗꓷ ꓫꓵꓽ ꓫꓵꓽ ꓐꓰ ꓗꓷ ꓫꓵꓽ ꓡꓱ ꓐꓰ ꓕꓲ ꓙꓳˍ ꓟ ꓗꓹ ꓫꓳ ꓦꓬꓼ ꓠꓬꓲ ꓟꓳꓻ ꓦꓬꓼ ꓠꓬꓲ ꓦꓵ ꓦꓬꓼ ꓠꓬꓲ ꓕꓱ ꓟ ꓔꓯ ꓑꓯꓽ ꓬꓰˍ ꓟ ꓗꓷ ꓫꓵꓽ ꓫꓵꓽ ꓗꓪ ꓥ ꓟꓲ ꓕꓲ ꓖꓼ ꓙꓳˍ꓾ ꓗꓷ ꓫꓵꓽ ꓡꓱ ꓗꓪ ꓟꓲ ꓕꓲ ꓖꓼ ꓓꓰꓽ ꓟꓳꓻ ꓪ ꓓꓳ ꓫꓵꓽ꓿ ꓠꓯꓸ ꓐꓯ ꓠꓯꓸ ꓐꓯ ꓕꓳ ꓝꓲꓸ ꓕꓳ ꓶ ꓗꓪ ꓦꓵ ꓦꓬꓼ ꓠꓬꓲ ꓟꓳꓻ ꓦꓬꓼ ꓠꓬꓲ ꓫꓳ ꓦꓬꓼ ꓠꓬꓲ ꓕꓱ ꓡꓱ ꓬꓰ ꓐꓯ ꓢꓲ ꓠꓲ ꓙꓳ ꓫꓵꓽ ꓠꓲ ꓕꓳ ꓶ ꓝꓲꓸ ꓥ ꓟꓲ ꓟꓽ ꓙꓳˍ꓿ ꓖꓳ ꓡꓱ ꓥ ꓟꓲ ꓫꓳ ꓦꓬꓼ ꓠꓬꓲ ꓟꓳꓻ ꓦꓬꓼ ꓠꓬꓲ ꓬꓰˍ ꓟ ꓠꓬ ꓘꓶꓽ ꓫꓵꓽ ꓫꓵꓽ ꓗꓪ ꓥ ꓟꓲ ꓕꓲ ꓟ꓾ ꓘꓶꓽ ꓫꓵꓽ ꓡꓱ ꓗꓪ ꓥ ꓟꓲ ꓕꓲ ꓟ꓾ ꓪꓴꓸ ꓡꓰ ꓟꓳꓻ ꓔ ꓥ꓿ ꓮ ꓟꓶ ꓘꓶꓽ ꓫꓵꓽ ꓫꓵꓽ ꓗꓪ ꓐꓳ ꓔ ꓥ ꓟꓲ ꓘꓶꓽ ꓫꓵꓽ ꓫꓵꓽ ꓗꓪ ꓫꓳ ꓦꓬꓼ ꓠꓬꓲ ꓟꓳꓻ ꓦꓬꓼ ꓠꓬꓲ ꓬꓰˍ ꓟ ꓕꓱ ꓟ ꓠꓬ ꓦ ꓡꓱ ꓚꓱꓹ ꓗꓪ ꓚꓳ ꓬꓲ ꓫꓵꓽ ꓟꓽ ꓥ꓿ ꓟꓲ ꓠꓯ ꓚꓱꓹ ꓗꓪ ꓚꓳ ꓬꓲ ꓫꓵꓽ꓿ ꓮꓽ ꓟ ꓮ ꓡꓲ ꓗꓪ ꓐꓳ ꓔ ꓥ ꓐꓯ ꓕꓽ ꓠꓬꓲ ꓟ-ꓕꓲ ꓕꓳ ꓶ 14 ꓕꓱ 6 ꓝꓲꓸ ꓗꓪ ꓖꓳ ꓗꓪ ꓐꓳ ꓔ ꓟ ꓠꓬ ꓩꓴ-ꓡꓲ ꓪ ꓔꓲ꓾ ꓟ-ꓕꓲ ꓕꓳ ꓶ 14 ꓕꓱ 6 ꓝꓲꓸ ꓗꓪ ꓩꓴ-ꓡꓲ ꓪ ꓔꓲ ꓬꓲ ꓦꓵꓻ ꓦꓬꓼ ꓠꓬꓲ ꓟꓳꓻ ꓦꓬꓼ ꓠꓬꓲ ꓖꓳ ꓟ ꓔꓯ ꓑꓯ ꓓꓽ ꓟ ꓬꓲꓼ ꓔ ꓥ꓾ ꓬꓲꓼ ꓔꓬ ꓥ ꓙꓳ꓿ ꓖꓳ ꓕꓯ ꓖꓳ ꓗꓪ ꓬꓲ ꓪꓽ ꓠꓬ ꓜꓽ ꓠꓬꓲ ꓓꓳꓻ ꓠꓬꓲ ꓬꓲꓼ ꓠꓬꓲ ꓕꓱ ꓣꓳ ꓫꓬꓼ ꓠꓯ ꓮꓽ ꓗ ꓗ ꓠꓬꓲ ꓗꓪ ꓗꓪ ꓛꓲ ꓐꓯ ꓠꓲ ꓢꓯꓼ ꓕꓳ ꓪ ꓐꓳ ꓔ꓿ ꓣꓳ ꓠꓬ ꓛꓬꓸ ꓥꓳ ꓛꓬꓸ ꓠꓲ ꓪ ꓘꓰ ꓘꓰ ꓠꓲ ꓣꓳ ꓖꓽ ꓟ ꓓꓰ ꓐꓯ ꓘꓶ ꓐꓯ ꓕꓽ ꓗꓳ ꓡꓱ ꓥ ꓘꓳ ꓠꓯ ꓮ ꓡꓲ ꓫꓵ ꓑꓯ ꓓꓽ ꓟ ꓕꓱ ꓬꓰ ꓔꓬ ꓥ꓿ ꓕꓳ ꓟ ꓠꓬ ꓦ ꓡꓱ ꓚꓱꓹ ꓗꓪ ꓚꓳ ꓦꓵꓻ ꓦꓬꓼ ꓠꓬꓲ ꓬꓲ ꓫꓵꓽ ꓠꓲ ꓟ ꓥ꓿ ꓟꓲ ꓠꓯ ꓚꓱꓹ ꓗꓪ ꓚꓳ ꓬꓰˍ ꓟ꓾ ꓟꓲ ꓠꓯ ꓚꓱꓹ ꓕꓱ ꓟ ꓗꓪ ꓮ ꓟꓶ ꓥ ꓟꓲ ꓣꓳ ꓡꓳꓸ ꓟꓳ ꓓ ꓥꓳ꓿ ꓟꓽ ꓦ ꓡꓱ ꓢꓴ ꓥ ꓟꓲ ꓬꓲ ꓪꓽ ꓦꓵꓻ ꓦꓬꓼ ꓠꓬꓲ ꓔꓯ ꓮꓽ ꓘꓶꓸ ꓐꓰ ꓮꓽ ꓘꓶꓸ ꓬꓰ ꓔꓬ ꓟ ꓥꓳ꓿ ꓖꓳ ꓡꓱ ꓥ ꓟꓲ ꓣꓳ ꓬꓰˍ ꓟ ꓦ ꓡꓱ ꓚꓱꓹ ꓔꓯ ꓛꓳ ꓢꓴ ꓐꓴ ꓬꓰˍ ꓟ ꓐꓰ ꓟꓽ ꓦ ꓡꓱ ꓢꓴ ꓐꓴ ꓬꓰˍ ꓟ ꓠꓬ ꓟꓽ ꓪꓽ ꓡꓯꓽ ꓘꓳ ꓟꓽ ꓫꓱꓹ ꓡꓯꓽ ꓘꓳ꓿ ꓟꓽ ꓦ ꓡꓱ ꓢꓴ ꓐꓴ ꓬꓰˍ ꓟ ꓠꓬ ꓟꓲ ꓠꓯ ꓗꓹ ꓛꓲ ꓓꓴ ꓕꓯ ꓒꓴ ꓙꓳ ꓢꓴ ꓠꓬ ꓖꓶ ꓘꓹ ꓓꓴ ꓜꓽ ꓓꓴ ꓓꓳꓻ ꓓꓴ ꓥ ꓠꓴ ꓠꓬ ꓕꓲ ꓠꓬ ꓙꓳˍ ꓥ꓾ ꓕꓲ ꓠꓬ ꓚꓬꓹ ꓐ ꓡ ꓥ ꓐꓯ ꓢꓲ ꓠꓲ ꓖꓶ ꓘꓹ ꓠꓲ ꓕꓱ ꓡꓱ ꓬꓰ ꓟꓸ ꓓꓳ ꓫꓵꓽ꓿ ꓗꓹ ꓛꓲ ꓓꓴ ꓥ ꓟꓲ ꓮ ꓟꓶ ꓩꓴ-ꓡꓲ ꓪ ꓔꓲ ꓬꓲ ꓬꓰˍ ꓟ ꓑꓯꓽ ꓖꓳ ꓟ ꓠꓬ ꓖꓳ ꓗꓪ ꓮꓽ ꓗ ꓗꓽ ꓢꓴ ꓕꓲ ꓣꓳ ꓡꓰ ꓕꓲ ꓣꓳ ꓔꓯꓺ ꓡꓯ ꓘꓳ ꓠꓲ ꓕꓲ ꓬꓰˍ ꓟ ꓗꓪ ꓩꓴ-ꓡꓲ-ꓓꓲ ꓤ ꓟꓶ ꓬꓰˍ ꓟꓲ ꓖꓳ ꓟ ꓠꓬ ꓮꓽ ꓙꓵ ꓗꓽ ꓟ ꓗꓪ ꓬꓲ ꓠꓬ ꓮꓽ ꓘꓶꓸ ꓡꓳꓸ ꓐꓬ ꓟ ꓕꓲ ꓣꓳ ꓪ ꓔꓲ ꓪ ꓔꓲ ꓠꓬ ꓢꓶꓽ ꓗꓪ ꓐꓰ ꓬꓲ ꓠꓬ ꓪꓴꓸ ꓡꓰ ꓟꓳꓻ ꓢꓲ ꓠꓬꓲ ꓬꓲ ꓔꓯ ꓟꓲ ꓓꓳꓽ ꓖꓶˍ ꓟ ꓥꓳ ꓐꓰ ꓕꓱ ꓡꓳꓸ ꓟꓳ ꓓ꓿ ꓖꓳ ꓡꓱ ꓠꓬꓲ ꓪ ꓔꓲ ꓡꓰ ꓮ ꓡꓲ ꓐꓯ ꓖꓶˍ ꓥ ꓓ꓿ ꓥꓪ ꓡꓰ ꓟ ꓮ ꓡꓲ ꓐꓯ ꓗꓴ ꓠꓯ ꓥꓪ ꓡꓰ ꓟꓳ ꓠꓴ ꓮꓽ ꓗ ꓗꓹ ꓓꓴ ꓟ ꓠꓬ ꓮ ꓑ ꓔꓯ ꓗꓷ ꓗꓹ ꓛꓲ ꓝꓲ ꓪ꓿ ꓟꓲ ꓠꓬꓲ ꓠꓬ ꓮ ꓑ ꓦꓵ ꓦꓬꓼ ꓠꓬꓲ ꓥꓳ꓿ ꓠꓴ ꓠꓲꓹ ꓫꓵˍ ꓓꓴ ꓟ ꓓꓰꓽ ꓮꓸ ꓫꓵ ꓓꓰꓽ ꓡꓰ ꓖꓶ ꓓꓴ ꓥꓳ ꓐꓯ ꓓꓴ ꓟ ꓢꓲꓽ ꓫꓬ ꓓꓴ ꓖꓳ ꓗꓪ ꓐꓳ ꓔ ꓟ ꓥꓳ꓿ ꓖꓳ ꓡꓱ ꓢꓲ ꓠꓬꓲ ꓖꓪ ꓮꓸ ꓟꓲꓽ ꓬꓲ ꓟ ꓩꓴ-ꓡꓴ-ꓓꓲ ꓡꓰ ꓮ ꓡꓲ ꓐꓯ ꓥꓪ ꓤ ꓟꓳ ꓠꓴ ꓮꓸ ꓫꓵ ꓓꓽ ꓓꓰꓽ ꓟꓲ ꓠꓯ ꓖꓴ ꓙꓴ ꓮꓸ ꓫꓵ ꓙꓰ ꓟ ꓛꓲ ꓒꓴ ꓫꓵ ꓮ ꓟ ꓮꓽ ꓙꓵ ꓙꓳˍ ꓥ꓿ ꓥꓪ ꓠꓽ ꓪ ꓔꓲ ꓤ ꓟꓶ ꓮꓽ ꓙꓵ ꓙꓳˍ ꓥ꓿ ꓠꓴ ꓓꓰꓽ ꓟ ꓛꓲ ꓮꓸ ꓫꓵ ꓢꓲ ꓓꓰꓽ ꓠ ꓔ ꓥ ꓐꓯ ꓕꓽ ꓠꓬꓲ ꓗꓳ ꓓꓱ ꓔꓲ ꓢꓴ ꓬꓳ-ꓦ ꓓꓵ ꓪ ꓧꓶ ꓓꓶ ꓢꓲ ꓠꓲ ꓥ ꓔꓯ ꓖꓴ ꓡꓯ ꓕꓲ ꓮꓽ ꓙꓵ ꓔꓯ ꓠꓬ ꓒ ꓡꓳ ꓠꓬ ꓟꓽ ꓐꓯꓳ꓿ ꓟꓲ ꓠꓯ ꓗꓹ ꓛꓲ ꓓꓴ ꓦꓵ ꓦꓬꓼ ꓠꓬꓲ ꓟꓲ ꓠꓯ ꓕꓲ ꓒꓳꓹ ꓗꓪ ꓬꓰˍ ꓟ ꓠꓬꓲ ꓗꓹ ꓛꓲ ꓓꓴ ꓕꓲ ꓚꓱꓹ ꓗꓪ ꓡꓰ ꓬꓰ ꓫꓵ ꓪꓴꓸ ꓡꓰ ꓬꓰ ꓐꓷ꓿ ꓮ ꓟꓶ ꓥ ꓟꓲ ꓖꓳ ꓮ ꓟꓶ ꓠꓬ ꓪꓴꓸ ꓓꓵ ꓓꓵ ꓟ ꓠꓬ ꓟꓽ ꓥ ꓥ ꓟꓲ ꓟꓲ ꓠꓯ ꓗꓹ ꓛꓲ ꓓꓴ ꓡꓰ ꓚꓲ ꓒꓶꓽ ꓓꓴ ꓠꓲ ꓬꓰ ꓠꓲ ꓗꓹ ꓠꓲ ꓕꓲ ꓬꓰ ꓟ ꓖꓳ ꓡꓱ ꓥ ꓟꓲ ꓮ ꓟꓶ ꓒꓰꓽ ꓫꓵ ꓡꓱ ꓗꓪ ꓦꓵ ꓦꓬꓼ ꓠꓬꓲ ꓬꓰˍ ꓟ ꓟꓸ ꓟꓲ ꓖꓳ ꓟ ꓠꓬꓲ ꓬꓳ-ꓐꓲ ꓐꓯˍ ꓟ ꓬꓳ-ꓐꓲ ꓕꓳ ꓶ ꓔꓯ ꓵ ꓖꓶ ꓥꓳ꓿ ꓬꓳ-ꓐꓲ ꓐꓯˍ ꓘꓶꓽ ꓫꓵ ꓡꓱ ꓗꓪ ꓬꓳ-ꓐꓲ ꓕꓳ ꓶ 1 ꓕꓱ ꓗꓪ ꓐꓯ ꓔ ꓥꓳ꓿ ꓬꓲ ꓤ ꓫꓵꓽ ꓣꓳ ꓙꓳ꓿ ꓬꓲ ꓟꓲꓽ ꓤ ꓟꓶ ꓢ ꓣꓳ ꓙꓳ꓿ ꓢꓲꓽ ꓫꓬ ꓕꓳ ꓗꓪ ꓮ ꓡꓲ ꓐꓯ ꓔ ꓥ ꓐꓯ ꓕꓽ ꓠꓬꓲ ꓮꓽ ꓙꓵ ꓠꓬ ꓞꓲ ꓣꓳ ꓥꓳ꓿ ꓞꓲ ꓣꓳ ꓕꓲ ꓞꓲ ꓣꓳ ꓕꓲ ꓣꓳ ꓡꓰ ꓕꓲ ꓣꓳ ꓔꓯ ꓦꓵꓻ ꓦꓬꓼ ꓠꓬꓲ ꓔꓯ ꓬꓳ-ꓐꓲ ꓡꓰ ꓬꓲꓼ ꓖꓶˍ ꓥ꓿ ꓬꓳ-ꓐꓲ ꓬꓰˍ ꓟ ꓠꓬ ꓮꓽ ꓢꓳ ꓗꓷ ꓫꓵꓽ ꓫꓵꓽ ꓗꓪ ꓐꓯ ꓔ ꓟ ꓩꓴ ꓡꓲ ꓪ ꓔꓲ ꓡꓰ ꓬꓰˍ ꓟ ꓡꓰ ꓟꓽ ꓥ꓿ ꓬꓳ-ꓐꓲ ꓠꓬ ꓪꓴ-ꓢ ꓔꓯ ꓮꓽ ꓘꓶꓸ ꓦ ꓡꓱ ꓔꓲ ꓢꓴ ꓕꓲ ꓣꓳ꓾ ꓦ ꓡꓱ ꓐꓳ ꓔꓬ ꓢꓴ ꓕꓲ ꓣꓳ꓾ ꓪꓴ-ꓢ ꓦ ꓡꓱ ꓐꓳ ꓓꓻˍ ꓟ ꓡ ꓞꓳ꓾ ꓢꓳꓼ ꓐ ꓡ ꓞꓳ ꓕꓲ ꓣꓳ꓿ ꓖꓳ ꓡꓱ ꓠꓬꓲ ꓕꓲ ꓘꓳꓼ ꓡꓰ ꓕꓲ ꓘꓳꓼ ꓬꓲ ꓤ ꓠꓴ ꓐꓴ ꓞꓲ ꓣꓳ ꓟ ꓮ ꓡꓲ ꓕꓲ ꓣꓳ ꓟ ꓦꓵꓻ ꓦꓬꓼ ꓠꓬꓲ ꓛꓲ ꓡ ꓥ ꓟꓲ ꓬꓲ ꓡꓰ ꓬꓰ ꓖꓶ ꓬꓰ ꓖꓶ ꓢꓲ ꓠꓲ ꓑꓯꓽ ꓓꓽ ꓟ ꓬꓰ ꓥ꓿ ꓮ ꓕꓯ ꓠꓬ ꓪꓴ-ꓢ ꓮꓽ ꓘꓶꓸ ꓗꓹ ꓛꓲ ꓥ꓿ ꓪꓴ-ꓢ ꓮꓽ ꓘꓶꓸ ꓗꓹ ꓛꓲ ꓥ꓿ ꓪꓴ-ꓢ ꓮꓽ ꓘꓶꓸ ꓗꓹ ꓛꓲ ꓢꓲ ꓠꓲ ꓬꓳ-ꓐꓲ ꓔꓯ ꓶꓻ ꓤ ꓫꓱꓹ ꓤ ꓟꓲ ꓠꓯ ꓕꓯꓽ ꓢꓲ ꓗꓪ ꓙꓳˍ ꓟ ꓙꓳ ꓢꓴ ꓙꓳ ꓢꓴ ꓟꓲ ꓠꓯ ꓕꓯꓽ ꓢꓲ ꓗꓪ ꓙꓳ ꓒ ꓙꓳ ꓢꓴ ꓐꓴ ꓕꓯꓽ ꓢꓲ ꓗꓪ ꓬꓲ ꓔꓯ ꓶꓻ ꓤ ꓫꓱꓹ ꓤ ꓡꓴꓽ ꓖꓶˍ ꓥ꓿ ꓢꓲꓽ ꓫꓬ ꓕꓳ ꓗꓪ ꓕꓲ ꓐꓯ ꓔ ꓟ ꓥꓳ꓿ ꓖꓳ ꓡꓱ ꓠꓬꓲ ꓪꓴ-ꓢ ꓟꓲꓽ ꓕꓯ ꓗꓪ ꓕꓱ ꓡꓱ ꓫꓳ ꓦꓬꓼ ꓠꓬꓲ ꓕꓱ ꓡꓱ ꓬꓰˍ ꓟ ꓠꓬꓲ ꓮ ꓟꓶ ꓣꓳ ꓬꓰ ꓔꓬ ꓟ ꓠꓬꓲ ꓬꓳ-ꓐꓲ ꓡꓰ ꓬꓰ ꓔꓬ ꓟ ꓠꓬꓲ ꓬꓳ-ꓐꓲ ꓔꓯ ꓔꓯ ꓢꓳ ꓢꓳ ꓬꓲ ꓫꓵꓽ ꓟ꓾ ꓩꓴ-ꓡꓲ ꓔꓯ ꓔꓯ ꓢꓳ ꓢꓳ ꓬꓲ ꓫꓵꓽ ꓟ꓾ ꓩꓴ-ꓡꓲ ꓔꓯ ꓔꓯ ꓮ ꓟꓶ ꓔꓴ ꓗꓪ ꓣꓳ ꓪꓽ ꓗꓴ ꓦꓬ ꓛꓲ ꓡ ꓓꓴ ꓟ ꓘꓶ ꓙꓳˍ ꓠꓯ ꓗꓪ ꓬꓲ ꓐꓽ ꓔꓲ ꓥꓳ ꓐꓯ ꓳ' ꓟ ꓗꓷ ꓣꓳ ꓔꓯ ꓗꓽ ꓟ ꓛꓲ ꓛꓲ ꓠꓲꓽ ꓪ ꓔꓲ ꓪ ꓔꓲ ꓠꓲꓽ ꓪ ꓔꓲ ꓟꓽ ꓥ ꓓꓳ ꓪꓴ-ꓢ ꓠꓲ ꓔꓲ ꓕꓲ ꓜꓴꓻ ꓟ ꓪꓽ ꓗꓴ ꓦꓬ ꓓꓯ ꓢꓲ ꓐꓯ ꓢꓲ ꓠꓲ ꓪꓴ-ꓢ ꓠꓲ ꓣꓳ ꓔꓯ ꓕꓳ ꓗꓪ ꓖꓼ ꓩꓴ ꓡꓳ ꓫꓵꓽ ꓥ ꓓꓳ ꓟ ꓠꓲꓽ ꓪ ꓔꓲ ꓠꓲꓽ ꓪ ꓔꓲ ꓐꓯ ꓥ꓿ ꓖꓳ ꓡꓱ ꓥ ꓟꓲ ꓪꓴ-ꓢ ꓡꓰ ꓶꓼ ꓤ ꓫꓱꓸ ꓤ ꓕꓲ ꓟꓶ ꓕꓯ ꓠꓬ ꓗꓹ ꓟꓽ ꓛꓵꓽ ꓢꓴ ꓙꓳˍ ꓥ꓿ ꓮ ꓟ ꓥ ꓐꓯ ꓕꓽ ꓠꓬꓲ ꓮꓽ ꓙꓵ ꓢꓷꓸ ꓥꓳ꓿ ꓠꓲꓽ ꓪ ꓔꓲ ꓢ-ꓓꓯ ꓥ꓿ ꓠꓲꓽ ꓪ ꓔꓲ ꓢ-ꓓꓯ ꓠꓬ ꓣꓳ ꓪꓴ-ꓢ ꓔꓯ ꓫꓱꓸ ꓖꓶˍ ꓟ ꓕꓱ ꓟ ꓔꓯ ꓗꓹ ꓟꓽ ꓛꓵꓽ꓿ ꓦꓵꓻ ꓦꓬꓼ ꓠꓬꓲ ꓬꓰ ꓢꓲ ꓪꓴ-ꓢ ꓔꓯ ꓓꓳꓽ ꓟꓴ ꓓꓻˍ ꓟ꓾ ꓪꓴ-ꓢ ꓔꓯ ꓫꓸ ꓟꓳˍ ꓟ ꓠꓲꓽ ꓪ ꓔꓲ ꓠꓬ ꓗꓹ ꓟꓽ ꓛꓵꓽ ꓢꓲ ꓠꓲ ꓪꓴ-ꓢ ꓖꓳ ꓕꓲ ꓦꓬꓼ ꓠꓬ ꓢꓲꓽ ꓫꓬ ꓕꓳ ꓗꓪ ꓐꓯ ꓔ ꓟ ꓠꓬ ꓟꓴꓽ ꓗꓪ ꓝꓲ ꓓꓴ ꓐꓴ ꓠꓬ ꓕꓲ ꓘꓳꓼ ꓕꓲ ꓧꓪꓹ ꓪꓴ-ꓢ ꓟꓲꓽ ꓕꓯ ꓗꓪ ꓖꓰ ꓢꓲ ꓠꓬꓲ ꓪꓴꓸ ꓓꓵ ꓕꓱꓼ ꓬꓯꓼ ꓥ ꓐꓯ ꓠꓴ ꓟ ꓬꓲ ꓥ ꓟꓲ ꓠꓲꓽ ꓪ ꓔꓲ ꓥ ꓟꓲ ꓬꓲ ꓟꓶ ꓛꓳ ꓢꓲ ꓠꓲ ꓪꓴ-ꓢ ꓢꓷꓸ ꓢꓷꓸ ꓔꓳ ꓥ ꓟꓲ ꓬꓲ ꓟꓶ ꓛꓳ ꓢꓲ ꓬꓲ ꓕꓽ ꓪꓴ-ꓢ ꓬꓲ ꓔꓯ ꓕꓽ ꓡꓯꓹ ꓐꓯ ꓟꓽ ꓙꓱ ꓫꓬ ꓠꓲ ꓠꓴ ꓮ ꓗꓪ ꓚꓳ ꓡ ꓥ꓿ ꓥ ꓟꓲ ꓠꓯ ꓕꓯꓽ ꓢꓲ ꓗꓪ ꓚꓳ ꓡ ꓠꓲ ꓟꓲ ꓠꓯ ꓕꓯꓽ ꓢꓲ ꓗꓪ ꓚꓳ ꓡ ꓕꓽ ꓠꓯ ꓥ ꓠꓲꓹ ꓠꓵ ꓟ ꓥ ꓡꓱ ꓦ ꓡꓱ ꓐꓳˍ ꓟ ꓣꓳ ꓐꓲ ꓠꓯ ꓠꓴ ꓢꓷꓸ ꓔꓯ ꓮ ꓘꓶ ꓢꓷꓸ ꓔ ꓠꓯ ꓬꓲ ꓮ ꓠꓬꓲ ꓚꓰ ꓐꓳ ꓔꓬ ꓟ ꓠꓴ ꓢꓷꓸ ꓔꓯ ꓢꓷꓸ ꓔꓳ꓿ ꓬꓲ ꓐꓳ ꓔꓬ ꓟ ꓠꓴ ꓠꓲ ꓖꓳ ꓔꓬ ꓫꓵꓽ ꓥꓳ ꓢꓯ ꓠꓲꓽ ꓪ ꓔꓲ ꓠꓬ ꓮ ꓡꓲ ꓠꓲ ꓗꓪ ꓦꓬꓼ ꓠꓬꓲ ꓙꓳ ꓢꓴ ꓐꓴ ꓥ ꓟꓲ ꓐꓹ ꓐ ꓟꓹ ꓟ ꓐꓴ ꓠꓴ ꓪꓽ ꓔꓯ ꓪꓽ ꓘꓳ ꓔꓲ ꓗ ꓟ ꓗꓹ ꓪꓴ-ꓢ ꓠꓲ ꓶꓼ ꓤ ꓫꓱꓹ ꓤ ꓳ' ꓠꓷꓹ ꓙꓽ ꓜꓲꓼ ꓠꓲ ꓢꓷꓸ ꓠꓲ ꓠꓴ ꓪꓽ ꓔꓯ ꓪꓴ-ꓢ ꓡꓰ ꓖꓶ ꓡ ꓥ꓿ ꓪꓴꓸ ꓡꓰ ꓛꓲ ꓙꓽ ꓜꓲꓼ ꓠꓲꓹ ꓟꓽ ꓙꓳ ꓥ ꓟꓲ ꓠꓴ ꓔꓯ ꓠꓴ ꓓꓰꓽ ꓓꓰꓽ ꓟꓲ ꓓꓰꓽ ꓠꓹ ꓔ ꓚꓲ ꓛꓬ ꓓꓰꓽ ꓕꓽ ꓧꓹ ꓠꓲ ꓪꓽ ꓓꓳ ꓫꓵꓽ ꓥ ꓥ ꓞꓲꓼ ꓣꓳ ꓕꓽ ꓠꓴ ꓪꓽ ꓡꓰ ꓔ ꓕꓽ ꓥ ꓪꓴ-ꓢ ꓔꓯ ꓮꓽ ꓘꓶꓸ ꓪꓽ ꓘꓴ꓿ ꓪꓴ-ꓢ ꓔꓯ ꓥꓪ ꓠꓴ ꓮꓽ ꓐꓽ ꓠꓲ ꓟꓯꓼ ꓗ ꓟꓯꓼ ꓬꓰ ꓢꓴ ꓥꓳ ꓫꓬ ꓟꓯꓼ ꓒ ꓥꓳ ꓫꓬ ꓠꓲ ꓠꓬ ꓢꓰꓼ ꓦꓳ ꓓꓴ ꓙꓳˍ ꓟ ꓔꓯ ꓠꓲ ꓮ ꓐ ꓥꓪ ꓠꓴ ꓮ ꓐ ꓖꓰ ꓕꓽ ꓠꓲ ꓐꓹ ꓐ ꓪꓴ-ꓢ ꓮ ꓐ ꓔꓯ ꓔ ꓫꓵ ꓢꓲ ꓗꓴ ꓗꓪ ꓢꓰꓼ ꓦꓳ ꓟ ꓗ ꓮ ꓐ ꓫꓵ ꓥꓳ ꓐꓯ ꓠꓲ ꓮ ꓟ ꓟꓴ ꓛꓲ ꓟ ꓗꓷ ꓕꓽ ꓬꓲ ꓦꓲ ꓢꓲ ꓒ ꓞꓯꓹ ꓕꓲ ꓧꓪꓹ ꓧꓪ ꓕꓽ ꓠꓲ ꓥ ꓕꓳ ꓟ ꓢꓳ ꓟ ꓪ ꓖꓳ ꓠꓬꓲ ꓐꓹ ꓐ ꓪꓴ-ꓢ ꓔꓲ ꓚ ꓪ ꓘꓴ ꓫꓬ ꓮ ꓕꓯ ꓮ ꓡꓲ ꓗꓪ ꓢꓰꓼ ꓧꓳ ꓡꓰ ꓢꓴ ꓫꓵ ꓖꓶ ꓛꓳꓽ ꓬꓰ ꓢꓯꓼ ꓟꓯꓼ ꓒ ꓔꓯ ꓠꓬ ꓫꓵꓸ ꓓꓻ ꓙꓳ ꓡ ꓡꓳ ꓐꓯ ꓔ ꓠꓬꓲ ꓚꓬ ꓘꓶꓽ ꓞꓲ ꓓꓴ ꓟ ꓗꓪ ꓥꓳ ꓫꓬ ꓠꓲ ꓥ ꓮ ꓐ ꓐꓯ ꓟ ꓐꓯ ꓐꓯ ꓟ ꓗꓪ ꓔꓲ ꓛꓳꓽ ꓔꓳ ꓫꓬ ꓠꓲ ꓗꓪ ꓔꓲ ꓛꓳꓽ ꓔ ꓮ ꓐ ꓥ ꓓꓰ ꓢ ꓕꓲ ꓟꓬ ꓮ ꓫꓬ ꓠꓲ ꓮ ꓐ ꓔꓯ ꓟꓳꓻ ꓠꓲꓹ ꓐꓯ ꓢꓴ ꓔꓯ ꓮ ꓐ ꓠꓬ ꓟꓽ ꓟꓵ ꓕꓯ ꓮ ꓐ ꓔꓯ ꓟꓳꓻ ꓕꓯ ꓗ ꓛꓲ ꓠꓲ ꓦꓲ ꓗꓪ ꓔꓶꓸ ꓔꓶꓸ ꓠꓲ ꓮ ꓟꓳ ꓮ ꓐ ꓐ ꓟ ꓕꓲ ꓬꓲ ꓪ ꓚ ꓪꓽ ꓘꓴ ꓠ ꓔꓳꓸ ꓫꓵ ꓐꓹ ꓐ ꓮ ꓟ ꓮ ꓟ ꓠ ꓡ ꓕꓽ ꓖꓶ ꓪꓽ ꓘꓴ ꓢꓳ ꓟ ꓡꓲ ꓐꓲ ꓐꓹ ꓐ ꓪꓴ-ꓢ ꓮ ꓟ ꓔꓯ ꓔꓽ ꓫꓵ ꓢꓲ ꓠꓯ ꓫꓵꓻ ꓢꓲ ꓥꓳ ꓐꓯ ꓠꓬ ꓮꓽ ꓐ ꓠꓲꓹ ꓐꓯ ꓕꓲ ꓣꓳ ꓧꓪ ꓥꓳ ꓐꓯ ꓠꓬ ꓥ ꓠꓲ ꓞꓳ ꓫꓬꓹ ꓖꓶ ꓡ ꓥ꓿ ꓐꓹ ꓐ ꓪꓴ-ꓢ ꓮꓽ ꓟ ꓔꓯ ꓮ ꓡꓲ ꓥ ꓟꓲ ꓔ ꓫꓵꓻ ꓢꓲ ꓐꓯ ꓕꓲ ꓚꓬꓹ ꓔꓲ ꓥꓳ꓿ ꓮ ꓟꓶ ꓠꓴ ꓦꓵꓻ ꓦꓬꓼ ꓠꓬꓲ ꓙꓳ ꓢꓴ ꓪꓴ-ꓢ ꓔꓯ ꓪꓽ ꓘꓴ ꓓꓴ ꓟ ꓕꓽ ꓠꓽ ꓬꓲ ꓕꓽ ꓬꓲ ꓢꓷꓸ ꓠꓲꓹ ꓟ ꓡꓳꓼ ꓟꓰ ꓢꓷꓸ ꓠꓲꓹ ꓙꓳ ꓡ ꓠꓹ ꓪꓽ ꓘꓴ ꓥꓪ ꓚꓲ ꓛꓬ ꓠꓽ ꓮꓽ ꓘꓶꓸ ꓠꓽ ꓟꓽ ꓓ꓿ ꓮ ꓡꓲ ꓥ ꓟꓲ ꓪꓴ-ꓢ ꓢꓴ ꓗꓷ ꓠꓯꓸ ꓢꓲ ꓗꓪ ꓠꓬ ꓮꓽ ꓘꓶꓸ ꓠꓬ ꓕꓽ ꓞꓰꓻ ꓢꓲ ꓮꓽ ꓘꓶꓸ ꓕꓲ ꓟꓽ ꓓ ꓝꓲ ꓥꓳ ꓐꓯ ꓮ ꓡꓲ ꓟꓽ ꓬꓲ ꓮꓽ ꓘꓶꓸ ꓕꓲ ꓠꓲ ꓣꓳ ꓠꓽ ꓠꓲ ꓞꓰꓻ ꓠꓽ ꓠꓲ ꓕꓽ ꓬꓲ ꓢꓲ ꓟꓯꓼ ꓠꓴ ꓥ ꓮꓽ ꓘꓶꓸ ꓪꓽ ꓘꓴ ꓕꓲ ꓚꓬꓹ ꓕꓲ ꓪꓳꓼ ꓮ ꓠꓬꓲ ꓟꓽ ꓓ ꓖꓶ ꓮ-ꓟꓷ-ꓣꓲ-ꓗ ꓟꓯꓼ ꓡꓰ ꓠꓬꓲ ꓧꓪ ꓢꓳ ꓣꓳ ꓮ ꓔꓲ ꓖꓴ ꓮ ꓔꓲ ꓖꓴ ꓘꓹ ꓟ ꓖꓴ ꓫꓬ꓿ ꓮ ꓡꓲ ꓥ ꓟꓲ ꓮ-ꓟꓷ-ꓣꓲ-ꓗ ꓖꓲ ꓖꓶ ꓞꓲ ꓣꓳ ꓫꓵꓽ ꓠꓽ ꓮꓽ ꓘꓹ ꓟꓽ ꓙꓳ ꓡꓯꓼ ꓟꓯꓼ ꓕꓲ ꓣꓳ ꓮ ꓔꓲ ꓖꓴ ꓘꓹ ꓓꓳ ꓫꓬ꓿ ꓮ ꓕꓲ ꓟꓸ ꓟꓲ ꓚ ꓐꓯ ꓕꓽ ꓠꓯ ꓧꓪ ꓒꓴ ꓥꓪ ꓮꓽ ꓘꓶꓸ ꓟꓽ ꓓ ꓖꓶ ꓢ ꓒꓳꓹ ꓛꓲ ꓟ ꓠꓯ ꓐꓳ ꓢꓲ ꓠꓲ ꓚ ꓚ ꓚ ꓕꓽ ꓠꓲ ꓥ ꓔꓯ ꓪꓳꓼ ꓡ ꓢꓴ ꓡꓰ ꓮꓽ ꓘꓶꓸ ꓠꓬꓲ ꓬꓲ ꓪꓽ ꓠꓲ ꓓꓻ ꓥꓳ ꓐꓯ ꓠꓲ ꓮ ꓔꓶ ꓪꓳꓼ ꓠꓲ ꓕꓲ ꓓꓳ ꓥꓳ ꓐꓯ ꓠꓲ ꓕꓲ ꓗꓪ ꓣꓳ ꓚ ꓡꓰ ꓟꓽ ꓚ ꓠꓯ ꓔꓶ ꓪꓳꓼ ꓐꓯ ꓠꓯ ꓕꓼ ꓕꓼ ꓡꓰ ꓕꓼ ꓡ ꓢꓲ ꓠꓲ ꓓꓳ ꓬꓲ ꓪꓽ ꓚ ꓠꓲ ꓪꓴꓸ ꓡꓰ ꓠꓲ ꓟꓽ ꓥ ꓐꓳ ꓓꓻ ꓢꓴ ꓪꓽ ꓔꓯ ꓟꓽ ꓓ ꓢꓴ ꓪꓽ ꓠꓯ ꓡꓯꓼ ꓒꓯꓹ ꓧꓪꓹ ꓧꓪ ꓐꓱ ꓫꓵ ꓟꓽ ꓙꓳ ꓟ ꓠꓬꓲ ꓓꓳ ꓶ ꓓꓳ ꓟ ꓟ ꓪꓴꓸ ꓡꓰ ꓫꓵꓽ ꓗꓷ ꓔꓳꓹ ꓜꓳꓽ ꓕꓲ ꓧꓪ ꓟ ꓠꓲ ꓕꓲ ꓕꓲ ꓟꓽ ꓕꓱ ꓖꓶ ꓟꓽ ꓓ ꓠꓯ ꓥ ꓖꓶ ꓫꓵꓽ ꓟ ꓮꓽ ꓔꓱꓹ ꓚꓳ ꓟ ꓔꓳꓹ ꓜꓳꓽ ꓓꓳ ꓟ ꓗꓷ ꓙꓳ ꓫꓬꓼ ꓠꓲ ꓟꓸ ꓟꓲ ꓕꓲ ꓧꓪ ꓟꓸ ꓒ ꓕꓲ ꓣꓳ ꓟ ꓠꓲ ꓥ ꓔꓯ ꓕꓲ ꓓꓶꓽ ꓕꓲ ꓦꓬꓼ ꓡꓲ ꓠꓬꓲ ꓥꓳ꓿ ꓬꓲ ꓠꓬꓲ ꓦ ꓥ ꓠꓬꓲ ꓦ ꓥꓪ ꓢꓲ ꓠꓲ ꓡꓲ ꓦ ꓕꓲ ꓣꓳ ꓟꓽ ꓖꓬꓱꓼ ꓫꓬꓼ ꓠꓲ ꓮ ꓡ ꓬꓲ ꓬꓲ ꓮꓽ ꓐꓽ ꓟ ꓐꓴ ꓔꓯ ꓠꓲ ꓥ ꓧꓶꓸ ꓕꓯ ꓡꓰ ꓢꓷꓸ ꓔ꓾ ꓧꓶꓸ ꓕꓯ ꓞꓲ ꓘꓳꓼ ꓕꓽ ꓡꓰ ꓢꓷꓸ ꓔ꓿ ꓗꓷ ꓠꓯꓸ ꓢ ꓕꓲ ꓧꓪꓹ ꓟ ꓠꓲ ꓬꓲ ꓗꓪ ꓪꓴ-ꓢ ꓟꓸ ꓒ ꓬꓲ ꓠꓬ ꓘꓴ ꓜꓲ ꓞꓳ ꓟ ꓬꓲ ꓕꓯ ꓕꓯ ꓡꓰ ꓔꓲ ꓕꓯ ꓠꓶ ꓓꓳ ꓫꓵꓽ ꓜꓱꓽ ꓠꓬ ꓖꓶ ꓫꓬꓼ ꓠꓯ ꓟꓸ ꓒ ꓬꓲ ꓠꓬ ꓮ ꓢꓲ ꓥ ꓔꓯ ꓜꓽ ꓠꓬ ꓢꓲ ꓥ ꓔꓯ ꓬꓲ ꓪꓽ ꓠꓲ ꓟꓸ ꓒ ꓠꓽ ꓟꓽ ꓐꓯˍ ꓟ ꓪꓴꓸ ꓪꓽ ꓠꓽ ꓟꓲ ꓢꓷꓸ ꓢꓷꓸ ꓫꓬꓼ ꓙꓳ ꓫꓵꓽ ꓪ꓿ ꓠꓴ ꓥꓪ ꓪꓽ ꓘꓴ ꓦꓬ ꓫꓸ ꓪ ꓕꓱ ꓖꓶ ꓡꓯ ꓐꓱ ꓫꓵ꓿ ꓬꓲ ꓪꓽ ꓠꓽ ꓢꓲ ꓑꓲ ꓗꓷ ꓬꓰ ꓖꓴ ꓡꓯ ꓢꓴ ꓐꓱ ꓫꓵ꓿ ꓬꓲ ꓖ ꓠꓯ ꓐꓯ ꓠꓲ ꓐꓱ ꓮ ꓕꓯ ꓬꓲ ꓠꓽ ꓦ ꓐ ꓢ ꓟ ꓛꓲ ꓚꓳ ꓔꓲ ꓢꓲ ꓬꓲ ꓡꓳ ꓫꓵ꓿ ꓗꓷ ꓠꓯ ꓢ ꓟꓶ ꓤ ꓟ ꓥ ꓕꓯ ꓠꓴ ꓟꓸ ꓟꓲ ꓚ ꓐ ꓡ ꓬꓲ ꓖꓳ ꓟ ꓟꓲ ꓥ ꓬꓲ ꓐ ꓡꓳ ꓬꓲ ꓒꓳꓹ ꓬꓰ꓿ ꓖꓳ ꓢ ꓠꓲ ꓫꓸ ꓪ ꓕꓱ ꓓꓳ ꓟ ꓒ ꓪꓴ ꓕꓽ ꓠꓲ ꓫꓸ ꓪ ꓕꓱ ꓡꓯ ꓐꓯ ꓫꓸ ꓪ ꓡꓱ ꓡꓱ ꓕꓱ ꓐꓯ ꓠꓽ ꓡꓳ ꓟꓲ ꓟ ꓥ ꓪꓴ-ꓢ ꓟꓲ ꓕꓱ ꓡꓱ ꓬꓰ ꓥ ꓠꓬꓲ ꓡꓱ ꓬꓰ ꓥ ꓘꓴ ꓜꓲ ꓞꓳ ꓕꓲ ꓙꓳ ꓥ ꓢꓲ ꓤ ꓕꓲ ꓠꓬ ꓙꓳ ꓥ ꓐꓯ ꓓꓳ ꓟ ꓪꓴꓸ ꓫꓵ ꓐꓯ ꓟ ꓓꓳ ꓢꓲ ꓠꓯ ꓪꓴ-ꓢ ꓟꓲ ꓬꓰ ꓡ ꓓꓳ ꓟ ꓕꓲ ꓠꓬ ꓘꓳ ꓬꓰ ꓡ ꓪꓴꓸ ꓟ ꓐꓯ ꓠꓯ ꓢ ꓢ ꓔꓳ ꓫꓬ ꓠꓯ ꓮ ꓡꓲ ꓗꓯ ꓢ ꓬꓲ ꓒꓳꓹ ꓢ ꓡꓯ ꓠꓴ ꓟꓸ ꓟꓲ ꓚ ꓐ ꓡ ꓬꓲ ꓮ ꓡꓲ ꓬꓲ ꓪꓽ ꓠꓲ ꓮ ꓘꓹ ꓬꓰ ꓟꓴ ꓫꓬ ꓠꓯ ꓮ ꓔꓳ ꓓꓳ ꓟ ꓖꓴ ꓡ ꓟ ꓮ ꓪꓴꓸ ꓐꓯ ꓠꓲ ꓠꓽ ꓡꓲ ꓠꓬꓲ ꓟ ꓡꓰ ꓥ ꓠꓴ ꓜꓲꓼ ꓓꓴ ꓙꓳ ꓥ ꓪꓽ ꓗꓴ ꓠꓬ ꓢꓲ ꓒ ꓦꓬꓼ ꓠꓬꓲ ꓟ ꓡꓰ ꓬꓲ ꓟꓽ ꓖꓴ ꓡ ꓟ ꓮ ꓡꓲ ꓐꓯ ꓕꓽ ꓠꓲ ꓣꓳ ꓠꓲ ꓥꓳꓽ ꓟ ꓬꓲ ꓪꓽ ꓗꓷ ꓬꓰ ꓟ ꓠꓯ ꓟꓸ ꓟꓲ ꓚ ꓟꓽ ꓗꓴꓸ ꓚ ꓗꓴꓸ ꓡ ꓮ ꓔꓳ ꓔꓳ ꓟ ꓡꓰ ꓕꓱ ꓡ ꓓꓴ ꓟ ꓡꓰ ꓘꓶ ꓙꓳ ꓠꓯ ꓕꓽ ꓘꓴ ꓜꓲ ꓞꓳ ꓟ ꓠꓲꓹ ꓟ ꓙꓰ ꓡ ꓓꓴ ꓟ ꓘꓶ ꓙꓳ ꓧꓶ ꓠꓲ ꓠꓽ ꓡꓲ ꓠꓬꓲ ꓟ ꓡꓰ ꓧꓶ ꓠꓲ ꓠꓴ ꓠꓽ ꓡꓲ ꓠꓬꓲ ꓟ ꓡꓰ ꓬꓰ ꓡꓰ ꓥ ꓐꓯ ꓠꓲ ꓬꓰ ꓗ ꓠꓯ ꓥ ꓗꓷ ꓕꓲ ꓗꓪ ꓟꓸ ꓟꓲ ꓚ ꓓꓴ ꓟ ꓧꓶ ꓕꓯ ꓗꓷ ꓧꓪ ꓒꓴ ꓥꓳ ꓟ ꓗꓷ ꓮ ꓘꓶ ꓢꓷꓸ ꓡ ꓠꓹ ꓥ ꓟꓸ ꓟꓲ ꓚꓱꓹ ꓕꓲ ꓚꓱꓹ ꓡꓰ ꓧꓪ ꓒꓴ ꓥꓳ ꓙꓳ ꓙꓳ ꓐꓳ ꓪ꓿ ꓮ ꓢꓯ ꓠꓬꓲ ꓛꓲ ꓕꓽ ꓗꓷ ꓳ ꓟ ꓢ ꓢ ꓗꓷ ꓮ ꓟꓶ ꓕꓲ ꓗꓪ ꓥ ꓠꓲ ꓐꓳ ꓧꓪ ꓪ ꓡꓰ ꓥ ꓔꓯ ꓟ ꓟꓶ ꓕꓲ ꓗꓪ ꓕꓲ ꓦ ꓛꓳ ꓞꓲ ꓚꓱꓹ ꓚꓱꓹ ꓕꓲ ꓗꓪ ꓙꓳ ꓪ꓿ ꓮ ꓕꓯ ꓠꓴ ꓪꓽ ꓠꓲ ꓞꓲ ꓧꓪꓸ ꓛꓲ ꓖꓴ ꓡ ꓔꓯ ꓥ ꓟꓸ ꓟꓲ ꓚ ꓓꓴ ꓙꓬ ꓫꓸ ꓓꓴ ꓟꓽ ꓙ꓿ ꓮ ꓕꓯ ꓪꓴꓸ ꓡꓰ ꓚ ꓖꓶ ꓚ ꓓꓴ ꓚ ꓓꓴ ꓕꓽ ꓠꓲ ꓪꓽ ꓢꓯꓹ ꓢꓴ ꓖꓶ ꓪꓽ ꓢꓯꓹ ꓣꓳ ꓖꓶ ꓕꓱ ꓟꓸ ꓓꓴ ꓟ ꓕꓲ ꓬꓰ ꓕꓯ ꓗꓹ ꓛꓲ ꓮ ꓗꓪ ꓮꓸ ꓫꓵ ꓐꓯ ꓕꓯ ꓖꓳ ꓡꓱ ꓩꓴ ꓛꓲ ꓕꓲ ꓠꓬꓲ ꓢꓴ ꓟ ꓕꓲ ꓥ ꓚ ꓡ ꓧꓹ ꓠꓲ ꓥ ꓔꓯ ꓧꓪ ꓧꓪ ꓐꓯ ꓢꓲ ꓠꓲ Joshua, where is your church? ꓦ, my church is in Myanmar. ꓠꓴ ꓘꓴ ꓜꓲ ꓢꓴ ꓮ ꓗꓪ ꓙꓳ ꓥ ꓙꓳ꓿ ꓥ ꓠꓲ ꓐꓯ ꓕꓯ ꓠꓲ ꓥ ꓘꓴ ꓜꓲ ꓢꓴ ꓟꓬ-ꓟ ꓗꓪ ꓧꓶ ꓙꓳ ꓠꓯ ꓐꓯ꓿ No, no, no. ꓡꓳ ꓒꓱ ꓕꓱ ꓟ ꓗꓪ ꓮ ꓗꓪ ꓙꓳ ꓥ ꓐꓱ ꓫꓵ꓿ ꓦ ꓡꓳ ꓒꓱ ꓕꓱ ꓟ ꓥ ꓟꓽ ꓙꓳ꓿ ꓮ ꓕꓯ ꓠꓲ ꓬꓲ ꓠꓽ ꓮ ꓠꓽ ꓥ ꓠꓽ ꓠꓴ ꓘꓴ ꓜꓲ ꓞꓳ ꓟ ꓕꓱ ꓗꓪ ꓙꓳ ꓥꓳ ꓐꓯ ꓠꓲ ꓥ ꓡ ꓢꓲ ꓠꓲ ꓠꓴ ꓔꓯ ꓩꓴ ꓛꓲ ꓠꓬꓲ ꓖꓳ ꓓꓴ ꓕꓱ ꓡꓱ ꓥꓳ ꓐꓯ ꓠꓴ ꓮ ꓠꓹ ꓪꓴꓸ ꓡꓰ ꓖꓶ ꓪꓴꓸ ꓡꓰ ꓖꓶ ꓐꓯ ꓢꓴ ꓖꓶ ꓙꓳ ꓡ ꓚꓰꓼ ꓐ ꓪ ꓠꓴ ꓠꓲ ꓕꓲ ꓖꓴ ꓘꓹ ꓟ ꓓꓴ ꓫꓵ ꓮ ꓔꓳ ꓓꓴ ꓐꓱ ꓫꓵ ꓠꓯ ꓟ ꓥ ꓔꓯ ꓚ ꓔꓯ ꓚ ꓪꓴꓸ ꓡꓰ ꓔꓳ ꓜꓳ ꓫꓵ ꓪꓴꓸ ꓡꓰ ꓠꓲ ꓕꓱ ꓡꓱ ꓓꓻ ꓡ ꓠꓹ ꓟ ꓐꓱ ꓶ ꓠꓬ ꓮ ꓘꓳ ꓝꓮꓲ ꓕꓲ ꓮ ꓟꓲ ꓠꓬꓲ ꓛꓲ ꓟ ꓐꓹ ꓐ ꓟꓹ ꓟ ꓐꓴ ꓗꓪ ꓠꓬ ꓗꓷ ꓮ ꓟ ꓣꓱꓽ ꓢꓴ ꓐꓴ ꓡꓯꓼ ꓒꓯꓹ ꓛꓲ ꓠꓬ ꓬꓲ ꓥꓳ ꓕꓲ ꓪꓽ ꓘꓴ ꓠ ꓔ ꓪꓴ-ꓢ ꓠꓲ ꓣꓳ ꓟꓽ ꓢꓷꓸ ꓟꓽ ꓗꓴꓸ ꓟ ꓗꓪ ꓥ ꓟꓲ ꓗꓴꓸ ꓡ ꓠꓽ ꓢꓴ ꓟꓲꓽ ꓕꓯ ꓗꓪ ꓥ ꓟꓲ ꓟꓲ ꓓꓳꓽ ꓙꓳ ꓠ ꓙꓳ ꓐ ꓡ ꓠ ꓣꓳ ꓪꓴ-ꓢ ꓔꓯ ꓪꓽ ꓘꓴ ꓢꓲ ꓠꓲ ꓬꓲ ꓠꓽ ꓔ ꓥ꓿ ꓐꓹ ꓐ ꓟꓹ ꓟ ꓐꓴ ꓮ ꓡꓲ ꓪꓽ ꓘꓴ ꓓꓴ ꓟ ꓠꓲ ꓟꓽ ꓓꓳ꓿ ꓣꓳ ꓚꓲ ꓛꓬ ꓥ ꓟꓲ ꓪꓽ ꓘꓴ ꓢꓴ ꓬꓲ ꓡꓯ꓿ ꓖꓳ ꓡꓱ ꓠꓬꓲ ꓮꓽ ꓘꓶꓸ ꓓꓰ ꓕꓱ ꓗꓪ ꓐꓳ ꓦꓴ ꓫꓵꓽ ꓠꓽ ꓮꓽ ꓘꓶꓸ ꓙꓳ ꓡꓰ ꓖꓶ ꓮꓽ ꓙꓵ ꓓꓰ ꓚ ꓥꓳ ꓐꓯ ꓠꓲ ꓮ ꓟꓶ ꓕꓲ ꓧꓪꓸ ꓡ ꓕꓽ ꓕꓲ ꓣꓳ ꓠꓽ ꓮꓽ ꓘꓶꓸ ꓫꓵꓸ ꓠꓬ ꓜꓲ ꓐꓴ ꓐꓯ ꓠꓴ ꓟ ꓐꓯ ꓡ ꓠꓲ ꓪꓴꓸ ꓡꓰ ꓠꓲ ꓬꓲ ꓟꓶ ꓮ ꓠꓬ ꓘꓶꓽ ꓫꓵꓽ ꓓꓵ ꓘꓶꓽ ꓫꓵꓽ ꓫꓵꓽ ꓠꓬꓲ ꓟ ꓗꓪ ꓦꓵꓻ ꓑꓯꓽ ꓬꓰˍ ꓟ ꓠꓬꓲꓽ ꓖ ꓓꓰꓽ ꓙꓳˍ ꓥ꓿ ꓠꓴ ꓠꓲꓹ ꓐꓯ ꓗꓪ ꓧꓪ ꓟꓳ ꓢꓴ ꓟꓲ ꓙꓳˍ ꓗꓪ ꓔꓯ ꓮ ꓡꓲ ꓥ ꓥ ꓧꓪ ꓓꓴ ꓟ ꓠꓬꓲ ꓮ ꓠꓬꓲꓽ ꓖ ꓕꓲ ꓖ ꓟ ꓠꓬ ꓘꓶꓽ ꓫꓵꓽ ꓫꓵꓽ ꓗꓪ ꓐꓯ ꓓꓴ ꓟ ꓠꓬꓲ ꓟꓲ ꓠꓯ ꓕꓲ ꓒꓳꓹ ꓗꓪ ꓚꓳ ꓦꓵꓻ ꓑꓯꓽ ꓬꓰˍ ꓟ ꓫꓴ ꓑꓯꓽ ꓬꓰˍ ꓟ ꓪꓴꓸ ꓟ ꓠꓬ ꓪꓴ-ꓢ ꓡꓰ ꓟꓽ ꓥ꓿ ꓖꓳ ꓡꓱ ꓥ ꓟꓲ ꓬꓳ-ꓐꓲ ꓬꓰˍ ꓟ ꓠꓬ ꓮ ꓟꓶ ꓣꓳ ꓔꓯ ꓢꓳ ꓓꓴ꓿ ꓬꓳ-ꓐꓲ ꓬꓲ ꓠꓬ ꓒ ꓪꓴꓸ ꓕꓽ ꓠꓬ ꓜꓽ ꓓꓴ ꓓꓳ ꓓꓳ ꓑꓯꓽ ꓓꓽ ꓟ ꓡꓰ ꓬꓰˍ ꓐꓷˍ ꓬꓰ ꓕꓽ꓿ ꓖꓳ ꓡꓱ ꓥ ꓟꓲ ꓖꓳ ꓟ ꓬꓰ ꓓꓳ ꓬꓰ ꓕꓯ ꓠꓬ ꓢꓲꓽ ꓫꓬ ꓓꓳ ꓗꓪ ꓡꓰ ꓐꓯ ꓔ ꓥ꓿ ꓬꓲ ꓤ ꓠꓱ ꓔꓯ ꓢꓲꓽ ꓫꓬ ꓡꓰ ꓝꓲ ꓠꓹ ꓟ ꓐꓱ ꓶ ꓬꓲ ꓬꓰˍ ꓥ꓿ ꓙꓳ ꓕꓱ ꓒ ꓪꓴꓸ ꓕꓽ ꓑꓯꓽ ꓓꓽ ꓟ ꓕꓱ ꓬꓰ ꓥꓳ꓿ ꓬꓲ ꓟꓶꓽ ꓗꓪ ꓬꓰ ꓥ ꓠꓯ ꓬꓲ ꓤ ꓠꓱ ꓐꓱ ꓔꓯ ꓢꓲꓽ ꓫꓬ ꓡꓰ ꓝꓲ ꓠꓹ ꓪꓴꓸ ꓟ ꓠꓬ ꓪꓴ-ꓢ ꓔꓯ ꓔꓲ ꓖꓶ ꓫꓵꓽ꓿ ꓐꓹ ꓐ ꓪꓴ-ꓢꓺꓳ꓾ ꓥꓪ ꓤ ꓠꓱ ꓐꓴ ꓥꓳꓽ ꓬꓲ ꓛꓬ ꓬꓲ ꓓꓳ ꓙꓳˍ ꓥꓳ ꓐꓯ ꓖꓶ ꓠꓴ ꓡꓰ ꓖꓽ ꓖꓶ ꓢꓲ ꓠꓬꓲ ꓠꓴ ꓡꓰ ꓬꓲꓻ ꓙ ꓡꓯ ꓐꓯ ꓠꓴ ꓟ ꓬꓳ-ꓐꓲ ꓡꓰ ꓕꓲ ꓣꓳ ꓫꓵꓽ꓿ ꓮ ꓟꓶ ꓣꓳ ꓐꓹ ꓐ ꓟꓹ ꓟ ꓐꓴ ꓥ ꓟꓲ ꓕꓱ ꓟ ꓔꓯ ꓔꓯ ꓢꓳ ꓓꓴ ꓬꓰ ꓡꓯ꓿ ꓤ ꓠꓱ ꓐꓴ ꓥ ꓟꓲ ꓣꓳ ꓔꓯ ꓢꓳ ꓢꓲ ꓠꓲ ꓣꓳ ꓬꓰ ꓓꓴ ꓬꓰ ꓡꓯ꓿ ꓠꓲꓽ ꓪ ꓔꓲ ꓠꓬ ꓘꓶꓻ ꓡ ꓥ꓿ ꓬꓳ-ꓐꓲ ꓕꓱ ꓬꓰ ꓥ ꓟꓲ ꓠꓬ ꓟꓽ ꓠꓵ ꓢꓴ ꓠꓽ ꓖꓳ ꓗꓪ ꓙꓳˍ ꓐ ꓠꓲꓹ ꓪ ꓔꓲ ꓟ ꓤ ꓠꓬꓲ ꓓꓴ ꓙꓳˍ꓿ ꓣꓳ ꓔꓯ ꓣꓳ ꓦꓰꓼ ꓠ ꓔ ꓠꓲꓹ ꓪ ꓔꓲ ꓔꓯ ꓗꓽ ꓚ ꓐꓯ ꓠꓹ ꓟ ꓐꓰ ꓣꓳ ꓔꓯ ꓣꓳ ꓦꓰꓼ ꓢꓲ ꓠꓯ ꓬꓰ ꓠ ꓔ ꓥ ꓐꓰ ꓠꓴ ꓪꓽ ꓔꓯ ꓢꓯꓼ ꓖꓶˍ ꓟ ꓕꓲ ꓗꓪ ꓥꓳ ꓠꓻ ꓢꓯꓼ ꓠꓲ꓿